ꓮꓽ ꓙꓵ ꓢꓴ ꓔꓯ ꓧꓪꓸ ꓧꓪ ꓠꓬꓲꓸ ꓠꓬꓲ 9 ꓦ ꓟ 27 ꓠꓬꓲ 2022 ꓘꓳꓼ ꓠꓽ ꓠꓬꓲꓸ ꓠꓬꓲ ꓗꓪ ꓛꓲ ꓧꓪ ꓔ ꓟ ꓓꓳꓽ ꓔꓯ RV ꓲ-ꓡꓲ-ꓢꓲ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓽ-ꓡꓯ-ꓫꓸ ꓗꓴꓷꓼ ꓗꓪ ꓗꓷ ꓛꓲ ꓢꓳ ꓡꓰ ꓕꓲ ꓣꓳ ꓓꓶꓽ ꓔꓯ ꓡꓯꓽ ꓧꓪ ꓕꓯ ꓡꓯꓼ ꓫꓴ ꓓꓽ ꓘꓳ ꓣꓴ ꓟꓶˍ ꓟ ꓓꓳꓽ꓿ ꓧꓶꓽ ꓗꓴꓷꓼ ꓟꓴ ꓕꓲ ꓢꓳ ꓦꓲ ꓗꓪ ꓟꓬ ꓟ ꓢꓳ ꓤ 44 ꓣꓳ ꓠꓬ ꓡꓯꓼ ꓫꓴ ꓘꓳ ꓣꓴ ꓟꓶˍ ꓟ ꓓꓳꓽ꓿ ꓟꓬ ꓟ ꓗꓴꓷꓼ ꓘꓴꓽ ꓗꓪ ꓮꓸ ꓬꓹ ꓜꓻ ꓒꓴꓽ ꓮꓽ ꓘꓶꓸ ꓓꓰ ꓡ ꓟ ꓑꓶꓸ ꓓꓴ ꓮꓸ ꓬꓹ ꓩꓴ ꓒꓴꓽ ꓓꓯꓸˍ ꓟ ꓓꓳꓽ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓵꓽ ꓬꓲ ꓫꓵꓼ 284 ꓣꓳ ꓙꓳ ꓡꓰˍ ꓟ ꓓꓳꓽ꓿ ꓔꓲ ꓒ ꓪꓸ ꓔꓲ ꓒ-ꓣ-ꓢꓲ ꓠꓬ ꓟꓬ ꓟ ꓗꓴꓷꓼ ꓔꓯ ꓬꓲꓻ ꓙ ꓔꓳꓹ ꓙ ꓠꓹ ꓟ ꓕꓽ ꓟꓲ ꓡꓲ ꓐꓰ ꓞꓳ ꓜꓴꓻ ꓗꓴꓷꓼ ꓔꓯ ꓐꓯˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓽ-ꓡꓯ-ꓫꓸ ꓗꓴꓷꓼ ꓗꓪ ꓗꓷ ꓛꓲ ꓢꓳ ꓡꓱ ꓕꓲ ꓣꓳ ꓓꓶꓽ ꓔꓯ ꓡꓯꓽ ꓘꓳˍ ꓕꓯ ꓡꓯꓼ ꓫꓴ ꓓꓽ ꓪˍ ꓟ ꓓꓳꓽ꓿ 9 ꓦ ꓟ 25 ꓠꓬꓲ 2022 ꓘꓳꓼ ꓕꓯ ꓟꓽ-ꓡꓯ-ꓫꓸ ꓗꓴꓷꓼ ꓗꓪ ꓗꓷ ꓛꓲ ꓢꓳ ꓡꓱ ꓕꓲ ꓣꓳ ꓓꓶꓽ ꓔꓯ ꓡꓯꓽ ꓘꓳ ꓑꓮꓲ ꓗꓪ ꓡꓯꓼ ꓫꓴ ꓓꓽ ꓘꓳ ꓣꓴ ꓟꓶ ꓡꓰꓳ ꓐꓰ ꓢꓷ ꓪˍ ꓡꓳ꓿ ꓬꓲ ꓟꓲ ꓠꓬ ꓙꓳ-ꓢꓯꓸ ꓘꓰꓸ ꓥ ꓡꓳ꓿ ꓬꓲ ꓡꓲꓽ ꓐꓯ ꓔ ꓟ ꓠꓬ ꓬꓲ ꓠꓬ ꓕꓲ ꓚ ꓡꓰ ꓕꓲ ꓚ ꓢꓯꓼ ꓕꓴ ꓢꓲ ꓠꓬꓲ ꓫꓵꓻ ꓘꓪ ꓡꓯꓼ ꓫꓴ ꓓꓽ ꓘꓳ ꓣꓴ ꓟꓶˍ ꓟ ꓥ ꓡꓳ꓿ ꓓꓶꓽ ꓔꓯ ꓡꓯꓽ ꓘꓳ ꓑꓮꓲ ꓔꓯ ꓟꓽ-ꓡꓯ-ꓫꓸ ꓗꓴꓷꓼ ꓗꓪ ꓬꓰ ꓗꓷ ꓟ AMAFC ꓓꓶꓽ ꓔꓯ ꓡꓯꓽ ꓘꓳ ꓗꓷ ꓟ ꓑꓮꓲ ꓥ ꓡꓳ꓿ ꓙꓳ-ꓢꓯꓸ ꓘꓰꓸ ꓠꓬ ꓡꓯꓼ ꓫꓴ ꓪˍ ꓟ ꓑꓶꓸ ꓓꓴ ꓮꓽ ꓘꓶꓸ ꓗꓹ ꓛꓲˍ ꓡꓳ ꓐꓰ ꓐꓯ ꓔ ꓡꓳ꓿ ꓝꓮꓲ ꓟꓴꓽ ꓗꓴꓸ ꓓꓴ ꓓꓴ ꓗꓪ ꓔꓬ ꓟ ꓬꓲ ꓚꓳ ꓒꓯꓹ ꓐꓴ ꓥ ꓟꓲ ꓮꓽ ꓘꓶꓸ ꓛꓲ ꓗꓹ ꓛꓲˍ ꓡꓳ ꓐꓰ ꓐꓯ ꓔ ꓡꓳ꓿ ꓙꓳ-ꓢꓯꓸ ꓘꓰꓸ ꓠꓬ ꓟꓬ ꓟ ꓗꓴꓷꓼ ꓗꓪ ꓐꓰ ꓟꓲꓽ ꓬꓰ ꓠꓹ ꓟ ꓟꓽ-ꓡꓯ-ꓫꓸ ꓗꓴꓷꓼ ꓗꓪ ꓔꓬ ꓢꓴ ꓕꓲ ꓣꓳ ꓥ ꓡꓳ꓿ ꓧꓶꓽ ꓗꓴꓷꓼ ꓟꓴ ꓕꓲ ꓢꓳ ꓦꓲ ꓗꓪ ꓐꓰ ꓟꓬ ꓟ ꓢꓳ ꓤ 44 ꓣꓳ ꓠꓬ ꓡꓯꓼ ꓫꓴ ꓓꓽ ꓘꓳ ꓣꓴ ꓟꓶˍ ꓟ ꓓꓳꓽ꓿ 9 ꓦ ꓟ 26 ꓠꓬꓲ 2022 ꓘꓳꓼ ꓕꓯ ꓧꓶꓽ ꓗꓴꓷꓼ ꓗꓪ ꓒꓴ ꓔ ꓟ ꓟꓴ ꓕꓲ ꓢꓳ ꓦꓲ ꓗꓪ ꓟꓬ ꓟ ꓢꓳ ꓤ 44 ꓣꓳ ꓠꓬ ꓡꓯꓼ ꓫꓴ ꓘꓳ ꓣꓴ ꓟꓶ ꓡꓰ ꓢꓲ ꓠꓬꓲ ꓙꓵꓽ ꓪꓴꓸ ꓛꓴꓽ ꓘꓳ ꓣꓴ ꓟꓶ ꓡꓰꓳ ꓐꓰ ꓐꓯ ꓔ ꓡꓳ꓿ ꓟꓬ ꓟ ꓙꓳꓽ ꓟꓽ ꓢꓳ ꓤ ꓐꓴ ꓠꓬ Peking University, Beijing Foreign Studies University, Central China Normal University ꓢꓳ ꓦꓲ ꓗꓪ ꓐꓰ ꓡꓯꓼ ꓫꓴ ꓓꓽ ꓘꓳ ꓣꓴ ꓟꓶˍ ꓟ ꓥ ꓡꓳ꓿ ꓡꓳ꓿ ꓕꓱ ꓢꓳ ꓤ ꓐꓴ ꓡꓯꓼ ꓫꓴ ꓘꓳ ꓣꓴ ꓟꓶˍ ꓟ ꓑꓮꓲ ꓔꓯ 2022 ꓘꓳꓼ 9 ꓦ ꓟ 25 ꓠꓬꓲ ꓕꓯ ꓮꓳ ꓡꓯꓹ ꓗꓪ ꓐꓰ ꓬꓲꓼ ꓗ ꓟ ꓥ ꓡꓳ ꓐꓰ ꓐꓯ ꓔ ꓡꓳ꓿ ꓟꓬ ꓟ ꓢꓳ ꓤ ꓐꓴ ꓠꓬ ꓮꓽ ꓘꓶꓸ ꓢꓯꓼ ꓕꓴˍ ꓟ ꓡꓲꓽ ꓟꓽ ꓞꓲ ꓮꓽ ꓘꓶꓸ ꓓꓻˍ ꓡꓳ ꓐꓰ ꓧꓶꓽ ꓟꓸ ꓒ ꓐꓴ ꓡꓰ ꓐꓯ ꓔ ꓡꓳ꓿ ꓡ ꓠꓹ ꓟ ꓙꓵꓻ ꓗꓪ ꓥ ꓟꓲ ꓢꓳ ꓤ ꓐꓴ ꓔꓯ ꓧꓶꓽ ꓗꓴꓷꓼ ꓗꓪ ꓟꓲ ꓠꓯ ꓢꓷꓸ ꓠꓲꓹ ꓢꓳ ꓣꓴ ꓟꓶ ꓠꓹ ꓟ ꓬꓲꓼ ꓙ ꓓꓴ ꓥꓴ ꓐꓰ ꓙꓳꓽ ꓪ ꓙꓳ ꓢꓴ ꓐꓴ ꓡꓰ ꓐꓯ ꓔ ꓡꓳ꓿ ꓟꓬ ꓟ ꓗꓴꓷꓼ ꓗꓪ ꓮꓸ ꓬꓹ ꓙ ꓒꓴꓽ ꓓꓯ ꓡ ꓟ ꓪꓴꓸ ꓠꓬꓲ ꓮꓸ ꓬꓹ ꓩꓴ ꓒꓴꓽ ꓓꓯꓹ ꓟ ꓓꓳꓽ 9 ꓦ ꓟ 26 ꓠꓬꓲ 2022 ꓘꓳꓼ ꓕꓯ ꓟꓬ ꓟ ꓗꓴꓷꓼ ꓘꓴꓽ ꓗꓪ ꓮꓸ ꓬꓹ ꓩꓴ ꓕꓲ ꓩꓴ ꓠꓬ 200 ꓒꓯꓼ ꓐꓰ 250 ꓒꓯꓼ ꓙꓳ ꓡꓰꓳ ꓐꓰ ꓐꓯ ꓔ ꓡꓳ꓿ ꓮꓸ ꓬꓹ ꓧꓪꓽ ꓕꓲ ꓚ ꓠꓬ 9000 ꓒꓯꓼ ꓐꓰ 10000 ꓒꓯꓼ ꓙꓳ ꓡꓰꓳ ꓐꓰ ꓐꓯ ꓔ ꓡꓳ꓿ ꓕꓱ ꓮꓸ ꓬꓹ ꓩꓴ ꓐꓰ ꓮꓸ ꓬꓹ ꓧꓪꓽ ꓒꓴꓽ ꓓꓯ ꓡ ꓟ ꓠꓬ ꓮꓸ ꓬꓹ ꓙ ꓒꓴꓽ ꓮꓽ ꓘꓶꓸ ꓓꓯꓹ ꓟ ꓑꓶꓸ ꓓꓴ ꓥ ꓡꓳ ꓐꓰ ꓐꓯ ꓔ ꓡꓳ꓿ ꓮꓸ ꓬꓹ ꓙ ꓒꓴꓽ ꓠꓬ ꓕꓲ ꓟꓳꓻ ꓠꓳ ꓗꓪ 80000 ꓒꓯꓼ ꓛꓲ ꓡꓰꓳ ꓐꓰ ꓢꓷ ꓪ ꓡꓳ꓿ ꓬꓰ ꓥꓳ ꓡꓳ ꓒꓱ ꓗꓪ ꓮꓸ ꓬꓹ ꓧꓪꓽ ꓪꓴꓽ ꓢꓴ ꓕꓲ ꓣꓳ ꓡꓰ ꓐꓯ ꓔ ꓟ ꓠꓬ ꓗꓳꓸ ꓗꓷ ꓟ ꓙꓵꓹ ꓕꓯ ꓕꓲ ꓠꓬꓲ ꓘꓴꓽ ꓗꓪ ꓮꓸ ꓬꓹ 20 ꓟ ꓪꓴꓽ ꓪ ꓥ ꓟꓲ ꓮ ꓟꓶ ꓟ ꓙꓵꓹ ꓗꓪ ꓠꓬ ꓕꓲ ꓠꓬꓲ ꓘꓴꓽ ꓗꓪ ꓗꓴꓸ ꓟ ꓓꓰꓽ ꓪꓴꓽ ꓪ ꓡꓳ ꓐꓰ ꓐꓯ ꓔ ꓡꓳ꓿ ꓟꓬ ꓟ ꓗꓴꓷꓼ ꓗꓪ ꓜꓽ ꓓꓳ ꓓꓳ ꓓꓴ ꓒꓴꓽ ꓕꓲ ꓠꓬꓲ ꓡꓰ ꓕꓲ ꓠꓬꓲ ꓓꓯꓹ ꓟ ꓪꓴꓸ ꓠꓬꓲ ꓑ ꓫꓬꓼ ꓐꓴ ꓮꓽ ꓘꓶꓸ ꓫꓸ ꓔꓬ ꓟ ꓥ ꓡꓳ꓿ ꓝꓮꓲ ꓗꓴꓷꓼ ꓫꓵꓽ ꓪꓴ ꓠꓻ ꓫꓵꓽ ꓒꓬꓱꓼ ꓔꓬ ꓟ ꓪꓴꓸ ꓠꓬꓲ ꓟꓬ ꓟ ꓗꓴꓷꓼ ꓘꓴꓽ ꓗꓪ ꓑ ꓫꓬꓼ ꓐꓴ ꓜꓽ ꓓꓳ ꓓꓳ ꓓꓴ ꓫꓸ ꓔꓬ ꓟ ꓥ ꓡꓳ ꓐꓰ ꓢꓷ ꓪ ꓡꓳ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 284 ꓣꓳ ꓙꓳ ꓡꓰˍ ꓟ ꓓꓳꓽ 9 ꓦ ꓟ 27 ꓠꓬꓲ 2022 ꓘꓳꓼ ꓕꓯ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 284 ꓣꓳ ꓙꓳ ꓡꓰꓳ ꓐꓰ ꓢꓷ ꓪ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓥ ꓢꓲ ꓠꓬꓲ ꓠꓻ ꓫꓵꓽ ꓚ ꓗꓷ ꓕꓯ ꓠꓻ ꓫꓵꓽ ꓙꓳ ꓡꓰˍ ꓟ ꓥ ꓡꓳ ꓐꓰ ꓢꓷ ꓪ ꓡꓳ꓿ ꓠꓻ ꓔꓬ ꓢꓴ ꓑ ꓫꓬꓼ ꓐꓴ ꓔꓯ 9 ꓦ ꓟ 25 ꓠꓬꓲ ꓗꓪ ꓐꓰ 26 ꓠꓬꓲ ꓟꓶ ꓘꓶꓼ ꓦꓲ ꓙꓵꓹ ꓗꓪ ꓛꓲ ꓠꓻ ꓫꓵꓽ ꓚ ꓗꓷ ꓢꓴ ꓑ ꓫꓬꓼ 13025 ꓣꓳ ꓔꓯ ꓠꓻ ꓫꓵꓽ ꓚ ꓗꓷ ꓕꓯ ꓠꓻ ꓫꓵꓽ ꓙꓳ ꓡꓰ ꓢꓴ ꓑ ꓫꓬꓼ 284 ꓣꓳ ꓙꓳ ꓡꓰˍ ꓟ ꓥ ꓡꓳ ꓐꓰ ꓢꓷ ꓪ ꓡꓳ꓿ ꓟꓬ ꓟ ꓗꓴꓷꓼ ꓘꓴꓽ ꓗꓪ ꓘꓳ-ꓪꓲ ꓠꓻ ꓫꓵꓽ ꓑꓶꓸ ꓓꓴ ꓠꓬꓲꓸ ꓠꓬꓲ ꓗꓪ ꓛꓲ ꓫꓵꓻ ꓢꓴ ꓑ ꓫꓬꓼ 19350 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 597,182 ꓣꓳ ꓥ ꓡꓳ ꓐꓰ ꓢꓷ ꓪ ꓡꓳ꓿ ꓙꓳꓽ ꓪ ꓙꓳ ꓢꓴ ꓐꓴ ꓡꓰ ꓠꓻ ꓫꓵꓽ ꓙ ꓟꓳ ꓠꓹ ꓟ ꓐꓯ ꓔ ꓡꓳ꓿ ꓔꓲ ꓒ ꓪꓸ ꓔꓲ ꓩ-ꓣ-ꓢꓲ ꓠꓬ ꓟꓬ ꓟ ꓗꓴꓷꓼ ꓔꓯ ꓬꓲꓻ ꓙ ꓠꓹ ꓟ ꓕꓽ ꓟꓲ ꓡꓲ ꓐꓰ ꓞꓳ ꓜꓴꓻ ꓗꓴꓷꓼ ꓔꓯ ꓐꓯˍ ꓟ ꓓꓳꓽ 9 ꓦ ꓟ 25 ꓠꓬꓲ 2022 ꓘꓳꓼ ꓕꓯ ꓔꓲ ꓒ ꓪꓸ ꓔꓲ ꓩ-ꓣ-ꓢꓲ ꓠꓬ ꓟꓬ ꓟ ꓗꓴꓷꓼ ꓐꓱ ꓶ ꓪꓽ ꓘꓴ ꓙ ꓖꓶ ꓢꓲ ꓠꓬꓲ ꓟꓬ ꓟ ꓗꓴꓷꓼ ꓔꓯ ꓬꓲꓻ ꓙ ꓠꓹ ꓟ ꓕꓽ ꓟꓲ ꓡꓲ ꓐꓰ ꓞꓳ ꓜꓴꓻ ꓗꓴꓷꓼ ꓔꓯ ꓐꓯ ꓗꓷ ꓟ ꓥ ꓡꓳ꓿ ꓔꓲ ꓒ ꓪꓸ ꓔꓲ ꓠꓬ ꓟꓬ ꓟ ꓗꓴꓷꓼ ꓘꓴꓽ ꓗꓪ ꓗꓴꓷꓼ ꓫꓵꓽ ꓪꓴꓻ ꓑꓶꓸ ꓓꓴ ꓓꓴ ꓤ ꓠꓱ ꓤ ꓐꓴˍ ꓐꓰ ꓞꓳ ꓟꓳꓽ ꓐꓴ ꓮꓽ ꓘꓶꓸ ꓛꓲ ꓔꓬ ꓫꓸ ꓟ ꓔꓯ ꓠꓲꓸ ꓟ ꓟꓽ ꓢ ꓐꓰ ꓐꓯ ꓔ ꓟ ꓥ ꓡꓳ꓿ ꓝꓮꓲ ꓟꓬ ꓟ ꓗꓴꓷꓼ ꓘꓴꓽ ꓗꓪ ꓤ ꓠꓱ ꓤ ꓐꓴ ꓮꓽ ꓟꓬꓹ ꓢꓳ ꓦꓲ ꓗꓪ ꓙꓲ ꓟꓽ ꓪ ꓟ ꓐꓰ ꓤ ꓠꓱ ꓤ ꓐꓴ ꓫꓸ ꓓꓴ ꓟꓶꓽ ꓓꓴ ꓮꓽ ꓟꓬꓹ ꓛꓲ ꓔꓳꓹ ꓜꓳꓽˍ ꓟ ꓔꓯ ꓔꓲ ꓒ ꓪꓸ ꓔꓲ ꓠꓬ ꓮꓽ ꓘꓶꓸ ꓛꓲ ꓠꓲꓹ ꓟ ꓫꓸ ꓔꓬ ꓡꓳ ꓐꓰ ꓐꓯ ꓔ ꓡꓳ꓿ ꓔꓲ ꓒ ꓪꓸ ꓔꓲ ꓩ-ꓣ-ꓢꓲ ꓠꓬ ꓪ-ꓔꓲ-ꓗꓷ ꓗꓴꓷꓼ ꓗꓪ ꓔꓬ ꓢꓲ ꓠꓬꓲ ꓗ-ꓕꓳ-ꓡꓲ ꓘꓴ ꓢꓴ ꓔꓯ ꓧꓳꓹ ꓪꓴꓸ ꓟꓴ ꓔꓬ ꓢꓴ ꓥ ꓡꓳ꓿ ꓝꓮꓲ ꓔꓲ ꓒ ꓪꓸ ꓔꓲ ꓩ-ꓣ-ꓢꓲ ꓠꓬ ꓗꓳꓸ ꓗꓷ ꓟ 2017 ꓘꓳꓼ 11 ꓦ ꓟ 26 ꓠꓬꓲ ꓕꓯ ꓟꓬ ꓟ ꓗꓴꓷꓼ ꓗꓪ ꓡ ꓗꓷ ꓢꓴˍ ꓟꓲ ꓥ ꓡꓳ꓿ ꓠꓽ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓡꓯꓼ ꓠꓬꓲ ꓫꓵ ꓮꓽ ꓟꓬꓹ ꓖꓶ ꓓꓴ ꓬꓲ ꓡꓯ꓿